ꓝꓴꓲ ꓐꓯˍ ꓟ ꓟꓲ ꓠꓯ ꓕꓱ ꓟ ꓗꓪ ꓮ ꓡꓲ ꓐꓰ ꓞꓲ ꓡ ꓟ ꓣꓳ ꓕꓲ ꓠꓽ ꓗꓪ ꓪꓴ-ꓢ ꓟꓸ ꓠꓬꓲ ꓟꓸ ꓖꓶ ꓗꓪ ꓠ ꓠꓹ ꓓꓴ ꓬꓲ ꓡꓯ꓿ ꓣꓳ ꓖꓳ ꓕꓲ ꓠꓽ ꓗꓪ ꓠꓬ ꓞꓳ ꓤ ꓠꓬ ꓮ ꓡꓲ ꓐꓰ ꓪꓴ-ꓢ ꓚꓰꓼ ꓔ ꓟ ꓟꓶ ꓔ ꓟ ꓔꓯ ꓣꓳ ꓠ ꓠꓹ ꓗꓷꓳ꓿ ꓕꓲ ꓠꓽ ꓗꓪ ꓠꓬ ꓝꓴꓲ ꓠꓬ ꓮ ꓡꓲ ꓐꓰ ꓠꓬꓲ ꓟꓲ ꓠꓯ ꓕꓱ ꓟ ꓗꓪ ꓞꓲ ꓡ ꓡ ꓐꓯˍ ꓟ ꓔꓯ ꓣꓳ ꓠ ꓠꓹ ꓓꓴ ꓬꓲ ꓡꓯ꓿ ꓪꓴ-ꓢ ꓠꓬ ꓮꓸ ꓔꓯ ꓐꓰ ꓬꓲ ꓪꓽ ꓔꓯ ꓚꓰꓼ ꓢꓲ ꓠꓬꓲ ꓮꓽ ꓘꓶꓸ ꓐꓲ ꓜꓲꓼˍ ꓟ ꓮꓸ ꓫꓵˍ ꓟꓲ ꓙꓳˍ ꓟ ꓬꓲ ꓓꓲ ꓐꓱ ꓗꓪ ꓬꓲ ꓪꓽ ꓔꓯ ꓗꓷ ꓔ ꓡꓳ꓿ ꓖꓳ ꓡꓱ ꓥ ꓟꓲ ꓬꓲ ꓪꓽ ꓔꓯ ꓪꓴ-ꓢ ꓠꓬ ꓙꓱꓽ ꓗ ꓕꓲ ꓟ ꓖꓶ ꓢꓲ ꓠꓬꓲ ꓠꓲꓹ ꓐꓯ ꓮꓽ ꓛꓵꓽ ꓠꓬ ꓬꓰ ꓓꓻˍ ꓡꓳ꓿ ꓕꓲ ꓫꓵꓸ ꓗꓪ ꓓꓯꓹ ꓟ ꓢꓲ ꓢꓲꓽ ꓔꓯ ꓠꓬ ꓕꓽ ꓜꓽ ꓐꓰ ꓐꓯ ꓢꓲ ꓠꓬꓲ ꓙꓱꓽ ꓗ ꓕꓲ ꓟ ꓔꓶ ꓖꓶˍ ꓡꓳ꓿ ꓖꓳ ꓡꓱ ꓐꓯ ꓥ ꓟꓲ ꓟꓴꓽ ꓗꓪ ꓝꓲ ꓓꓴ ꓗꓪ ꓐꓰ ꓠꓲꓽ ꓢ ꓓꓯꓼ ꓒꓱꓼ ꓙꓰ ꓟ ꓠꓲꓽ ꓢ ꓓꓯꓼ ꓠꓬ ꓬꓲ ꓪꓽ ꓠꓬꓲꓽ ꓫꓵꓸ ꓔꓯ ꓤꓹ ꓠꓬꓲ ꓫꓵꓽ ꓠꓬꓲ ꓢꓲ ꓠꓬꓲ ꓬꓲ ꓪꓽ ꓠꓬꓲꓽ ꓫꓵꓸ ꓠꓬ ꓝꓴꓲ ꓬꓰ ꓗꓷꓳ꓿ ꓝꓴꓲ ꓬꓰ ꓗꓷ ꓟ ꓑꓶꓸ ꓓꓴ ꓝꓴꓲ ꓪꓽ ꓒꓵꓽ ꓠꓬ ꓫꓵꓻ ꓟ ꓟꓶ ꓡꓰꓳ꓿ ꓖꓳ ꓗꓪ ꓝꓴꓲ ꓠꓬꓲ ꓝꓴꓲ ꓐꓯ ꓟ ꓠꓬ ꓟꓲ ꓠꓯ ꓕꓱ ꓟ ꓗꓪ ꓞꓲ ꓡꓳ꓿ ꓮꓸ ꓓꓯ ꓬꓲ ꓪꓽ ꓬꓰ ꓗꓷ ꓟ ꓝꓴꓲ ꓠꓬ ꓮ ꓡꓲ ꓐꓰ ꓣꓳ ꓐꓰ ꓗꓴꓸ ꓜꓲꓼ ꓙꓳˍ ꓡ ꓥ ꓡꓳ꓿ ꓮꓸ ꓓꓯ ꓬꓲ ꓪꓽ ꓠꓬ ꓣꓳ ꓞꓳ ꓤ ꓥ ꓕ ꓑꓳꓸ ꓬꓲ ꓮꓽ ꓒꓵꓽ ꓮ ꓑ ꓥ ꓟ ꓑꓶꓸ ꓓꓴ ꓞꓳ ꓤ ꓙꓳˍ ꓕ ꓑꓳꓸ ꓠꓬ ꓮꓸ ꓓꓯ ꓬꓲ ꓪꓽ ꓗꓪ ꓐꓰ ꓡꓻˍ ꓟ ꓑꓶꓸ ꓓꓴ ꓬꓲ ꓫꓵꓽ ꓬꓲ ꓧꓪ ꓣꓳ ꓠꓬ ꓮꓽ ꓒꓵꓽ ꓮ ꓑ ꓬꓰ ꓗꓷ ꓟ ꓝꓴꓲ ꓥ ꓟꓲ ꓣꓳ ꓟꓯꓻ ꓠ ꓗꓷ ꓡꓰꓳ꓿ ꓖꓳ ꓡꓱ ꓠꓬꓲ ꓝꓴꓲ ꓟ ꓠꓬ ꓕꓱ ꓟ ꓟꓲ ꓠꓯ ꓕꓱ ꓟ ꓗꓳꓽ ꓗꓪ ꓓꓵꓽ ꓡꓺꓳ꓿ ꓝꓴꓲ ꓕꓱ ꓟ ꓟꓲ ꓠꓯ ꓕꓱ ꓟ ꓗꓳꓽ ꓗꓪ ꓓꓵꓽ ꓡ ꓟ ꓐꓰ ꓣꓳ ꓟꓲ ꓠꓯ ꓞꓳ ꓤ ꓥ ꓕ ꓑꓳꓸ ꓠꓬ ꓟꓽ ꓜꓲ ꓟ ꓔꓯ ꓪ ꓜꓲ ꓠꓲꓹ ꓫꓵˍ ꓟ ꓥꓶˍ ꓟ ꓠꓲꓹ ꓟ ꓕꓱ ꓡꓱ ꓐꓰ ꓜꓲꓽˍ ꓟ ꓙꓳˍ ꓥ ꓟꓲ ꓥꓶˍ ꓟ ꓠꓲꓹ ꓟ ꓟꓬꓽ ꓠꓬꓲ ꓕꓱ ꓡꓱ ꓐꓰ ꓓꓵꓽ ꓡꓺꓳ꓿ ꓣꓳ ꓮꓸ ꓫꓵ ꓕꓲ ꓫꓵꓽ ꓬꓰ ꓠꓬ ꓣꓳ ꓠꓲꓹ ꓟ ꓠꓯꓸꓼ ꓗꓪ ꓟꓽ ꓜꓲ ꓟ ꓟꓽ ꓜꓳꓽ ꓟ ꓔꓯ ꓠꓲꓹ ꓫꓵˍ ꓟ ꓟꓬꓽ ꓠꓬꓲ ꓕꓱ ꓡꓱ ꓐꓰ ꓜꓲꓽˍ ꓟ ꓬꓰ ꓠꓹ ꓟ ꓐꓱ ꓶ ꓫꓬꓼ ꓐꓽˍ ꓟ ꓝꓮꓲ ꓣꓳ ꓟꓲ ꓠꓯ ꓞꓳ ꓤ ꓔꓯ ꓡꓰ ꓟꓽ ꓞꓲ ꓙꓱꓽ ꓤ ꓙꓱꓽ ꓟꓬꓱ ꓢꓲꓹ ꓜꓲ ꓢꓴ ꓟꓬꓱ ꓔꓯ ꓥ ꓟꓲ ꓕꓱ ꓡꓱ ꓐꓰ ꓝꓴꓲ ꓑꓶꓸ ꓓꓴ ꓮꓽ ꓘꓶꓸ ꓫꓸ ꓙꓵ ꓡꓰꓳ꓿ ꓕꓱ ꓟ ꓠꓬ ꓝꓴꓲ ꓐꓯˍ ꓟ ꓮꓽ ꓘꓶꓸ ꓙꓳ ꓓꓴ ꓧꓹ ꓟ ꓟꓲ ꓠꓯ ꓞꓳ ꓤ ꓐꓱ ꓶ ꓝꓴꓲ ꓐꓯˍ ꓟ ꓠꓬ ꓠꓲꓹ ꓟ ꓠꓻ ꓓꓴ ꓕꓱ ꓡꓱ ꓫꓵꓽ ꓕꓲ ꓫꓵꓽ ꓥ ꓡꓳ ꓐꓯˍ ꓟ ꓣꓳ ꓡꓳꓸ ꓟꓳˍ ꓡꓳ꓿ ꓖꓳ ꓡꓱ ꓐꓯ ꓥ ꓟꓲ ꓝꓴꓲ ꓫꓬꓼ ꓪꓽ ꓠꓬ ꓕꓲ ꓘꓶꓻ ꓞꓲ ꓪꓽ ꓠꓬꓲˍ ꓥ ꓟꓲ ꓪꓴ-ꓢ ꓫꓬꓼ ꓪꓽ ꓠꓬ ꓪ ꓜꓲ ꓪꓽ ꓠꓬꓲˍ ꓡꓳ꓿ ꓝꓴꓲ ꓐꓯˍ ꓟ ꓬꓲ ꓫꓬꓼ ꓪꓽ ꓕꓱ ꓡꓱ ꓘꓶꓻ ꓞꓲ ꓙꓳˍ ꓠꓬ ꓠꓵꓻ ꓠꓲꓹ ꓐꓯˍ ꓟ ꓬꓲ ꓫꓬꓼ ꓪꓽ ꓠꓬ ꓣꓳ ꓵ ꓖꓴ ꓟꓽ ꓓ꓿ ꓖꓳ ꓡꓱ ꓠꓬꓲ ꓪꓴ-ꓢ ꓠꓬ ꓕꓲ ꓣꓳˍ ꓟ ꓬꓲ ꓤ ꓔꓲ ꓔꓯ ꓟꓲ ꓠꓯ ꓕꓱ ꓟ ꓗꓪ ꓝꓲ ꓩꓴ ꓢꓲ ꓠꓬꓲ ꓝꓴꓲ ꓖꓳ ꓟ ꓠꓯꓸ ꓘꓳꓽ ꓗꓪ ꓔꓬ ꓟ ꓞꓳ ꓤ ꓮꓽ ꓙꓵ ꓔꓯ ꓬꓲ ꓢꓳ ꓣꓴˍ ꓡꓳ꓿ ꓝꓴꓲ ꓕꓲ ꓟ ꓡꓲ ꓠꓽ ꓕꓱ ꓘꓶꓸ ꓞꓲ ꓟꓲ ꓠꓯ ꓔꓯ ꓙꓵꓽ ꓐ ꓡ ꓟ ꓝꓴꓲ ꓖꓳ ꓟ ꓟꓲ ꓠꓯ ꓕꓱ ꓟ ꓔꓯ ꓪꓴꓸ ꓔꓲ ꓪꓴꓸ ꓑ ꓫꓬꓹ ꓗꓷ ꓐ ꓡ ꓠꓬ ꓠꓱ ꓠꓲꓹ ꓠꓬ ꓮ ꓡꓲ ꓗꓷ ꓞꓲ ꓬꓰ ꓐ ꓡ ꓡ ꓐꓯ ꓟ ꓣꓳ ꓓꓵꓽ ꓙꓽ ꓠꓬ ꓣꓳ ꓢꓷꓸ ꓡꓳ꓿ ꓮ ꓡꓲꓳ ꓐꓯ ꓠꓬ ꓝꓴꓲ ꓐꓰ ꓠꓱ ꓠꓲꓹ ꓠꓬ ꓦꓶꓻ ꓠꓲꓹ ꓐꓰ ꓠꓱ ꓠꓲꓹ ꓠꓬ ꓠꓱ ꓠꓲꓹ ꓪ ꓜꓲ ꓪꓴꓽˍ ꓡꓳ ꓟꓽ ꓥ ꓡ꓿ ꓦꓶꓻ ꓠꓲꓹ ꓕꓲ ꓚꓱꓹ ꓐꓯ ꓠꓬ ꓝꓴꓲ ꓕꓱ ꓟ ꓠꓬ ꓕꓱ ꓟ ꓔꓯ ꓪꓴꓸ ꓔꓲ ꓪꓴꓸ ꓑ ꓬꓰ ꓐ ꓡ ꓠꓬ ꓠꓱ ꓠꓲꓹ ꓕꓱ ꓟ ꓠꓬ ꓪ ꓜꓲ ꓬꓲ ꓚꓸ ꓕꓲ ꓦꓬꓼ ꓞꓲ ꓬꓰ ꓐ ꓡ ꓡꓳ꓿ ꓗꓳ ꓡꓱ ꓠꓬꓲ ꓞꓳ ꓤ ꓠꓬ ꓝꓴꓲ ꓮ ꓡꓲ ꓗꓷ ꓞꓲ ꓬꓰ ꓗꓷ ꓥ ꓟꓲ ꓝꓴꓲ ꓠꓯꓸ ꓘꓴꓽ ꓗꓪ ꓫꓸ ꓙꓬ ꓥ ꓟꓲ ꓪꓴ-ꓢ ꓠꓬ ꓫꓱ ꓡꓰ ꓟꓽ ꓓ ꓟ ꓱ ꓖꓴ ꓟꓽ ꓓ ꓟ ꓠꓱ ꓠꓲꓹ ꓡꓰ ꓣꓳ ꓔꓯ ꓮ ꓕꓯ ꓥ ꓟꓲ ꓘꓳ ꓣꓴ ꓔꓬ ꓡꓳ꓿ ꓣꓳ ꓔꓯ ꓮ ꓕꓯ ꓥ ꓟꓲ ꓬꓲ ꓔꓬ ꓗꓪ ꓞꓲ ꓡ ꓠꓹ ꓟ ꓐꓱ ꓶ ꓬꓲ ꓠꓬ ꓘꓴ ꓔꓬ ꓡꓳ꓿ ꓐꓹ ꓐ ꓪꓴ-ꓢ ꓠꓬ ꓬꓲ ꓤ ꓔꓲ ꓔꓯ ꓝꓲ ꓩꓴ ꓢꓲ ꓠꓬꓲ ꓞꓳ ꓤ ꓮꓽ ꓙꓵ ꓔꓯ ꓚꓱꓹ ꓓꓳ ꓗꓷꓳ꓿ ꓗꓳ ꓡꓱ ꓠꓬꓲ ꓢꓲ ꓒꓽ ꓬꓰ-ꓢꓴ ꓔꓯ ꓠꓲꓹ ꓟ ꓠꓯꓸ ꓘꓴꓽ ꓗꓪ ꓙꓲ ꓢꓲ ꓠꓬꓲ ꓟꓷꓽ ꓠꓷꓹ ꓘꓶꓽ ꓗꓪ ꓐꓰ ꓪꓵꓼ ꓢꓴ ꓠꓬ ꓚꓬꓴ ꓟꓶˍ ꓡꓳ ꓐꓰ ꓢꓲꓽ ꓛꓬ ꓕꓳ ꓶ ꓗꓪ ꓓꓵꓽˍ ꓡꓳ꓿ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓔꓯ ꓣꓳ ꓠꓲꓹ ꓟ ꓠꓯꓸ ꓘꓴꓽ ꓗꓪ ꓙꓲ ꓢꓲ ꓠꓬꓲ ꓬꓲ ꓔꓯ ꓤꓶꓻˍ ꓕꓯ ꓠꓬ ꓣꓳ ꓬꓲ ꓛꓬ ꓗꓷ ꓟ ꓝꓴꓲ ꓣꓳ ꓥꓳꓽ ꓬꓰ ꓥꓳꓽ ꓗꓷ ꓟ ꓝꓴꓲ ꓔꓯ ꓬꓲ ꓡꓰ ꓖꓼ ꓖꓶ ꓢꓲ ꓠꓬꓲ ꓣꓳ ꓠꓬ ꓜꓲꓻ ꓫꓬꓹ ꓟ ꓤ ꓠꓱ ꓐꓴ ꓒꓵꓽ ꓡ ꓡꓳ꓿ ꓮꓽ ꓠꓱ ꓔꓯ ꓞꓳ ꓐꓰ ꓮꓸ ꓓꓯ ꓬꓲ ꓪꓽ ꓬꓰ ꓗꓷ ꓟ ꓝꓴꓲ ꓗꓪ ꓐꓰ ꓣꓳ ꓫꓸ ꓓꓯ ꓥ ꓟꓲ ꓢꓲ ꓒꓽ ꓬꓰ-ꓢꓴ ꓔꓯ ꓙꓵꓻ ꓢꓲ ꓗꓳ ꓓꓱ ꓔꓲꓹ ꓗꓷ ꓗꓸ ꓠꓯꓸ ꓠꓬ ꓢꓲ ꓒꓽ ꓬꓰ-ꓢꓴ ꓠꓯꓸ ꓘꓴꓽ ꓗꓪ ꓢꓲ ꓒꓽ ꓬꓰ-ꓢꓴ ꓐꓰ ꓕꓲ ꓞꓳꓹ ꓢꓲ ꓒꓽ ꓬꓰ-ꓢꓴ ꓐꓰ ꓕꓲ ꓪꓽ ꓕꓱ ꓡꓱ ꓐꓰ ꓞꓳ ꓙꓳˍ ꓟ ꓟꓶ ꓡꓰꓳ꓿ ꓪꓴ-ꓢ ꓤ ꓠꓱ ꓒꓬꓱꓼ ꓡꓳ꓿ ꓕꓱ ꓟ ꓠꓬ ꓪꓴ-ꓢ ꓠꓱ ꓠꓲꓹ ꓥ ꓡꓳ꓿ ꓣꓳ ꓕꓱ ꓕꓲ ꓠꓽ ꓪꓴ-ꓢ ꓟꓸ ꓟꓲ ꓟꓸ ꓖꓶ ꓗꓪ ꓗꓪ ꓓꓵꓽ ꓙꓽ ꓔ ꓠꓹ ꓟ ꓠꓬ ꓝꓴꓲ ꓐꓯ ꓟ ꓕꓲ ꓗꓶꓸ ꓞꓲ ꓫꓬꓼ ꓪꓽ ꓙꓳˍ ꓠꓬ ꓠꓱ ꓠꓲꓹ ꓐꓯ ꓟ ꓣꓳ ꓛꓰ ꓐꓯ ꓟ ꓠꓬ ꓫꓬꓼ ꓪꓽ ꓙꓳ ꓓꓰ ꓡꓳ ꓐꓯ ꓟ ꓔꓯ ꓣꓳ ꓢꓷꓸ ꓠ ꓗꓹ ꓟ ꓡꓰ ꓐꓰ ꓠꓴ ꓮ ꓡꓲ ꓫꓵꓽ ꓝꓴꓲ ꓬꓰ ꓗꓷ ꓮ ꓡꓲ ꓫꓵꓽ ꓪꓴꓽˍ ꓟ ꓝꓴꓲ ꓬꓰ ꓗꓷ ꓮ ꓡꓲ ꓫꓵꓽ ꓮ ꓡꓲ ꓗꓪ ꓥꓳꓽ ꓡꓰ ꓥ ꓟꓲ ꓠꓲꓹ ꓟ ꓟꓽ ꓙ ꓙ ꓐꓰ ꓪꓴ-ꓢ ꓞꓲ ꓔꓲ ꓗꓪ ꓡꓯ ꓐꓰ ꓮꓽ ꓙꓵ ꓢꓴ ꓔꓯ ꓫꓬꓼ ꓖꓶ ꓠꓱ ꓫꓵˍ ꓡꓳ꓿ ꓢ ꓟꓳ꓿